ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓥ ꓡ꓿ ꓕꓱ ꓕꓲ ꓫꓵꓽ ꓠꓽ ꓠꓬ ꓘꓴ ꓢꓳ ꓟꓴꓽ ꓘꓳꓼ ꓠꓯꓸꓼ ꓗꓪ 18 ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓠꓬꓲꓸ ꓠꓬꓲ ꓟꓲ ꓠꓯ ꓗꓪ ꓢꓳ ꓤ ꓕꓲ ꓣꓳˍ ꓐꓰ ꓕꓲ ꓣꓳ ꓓꓵꓽ ꓙꓽˍ ꓟ ꓬꓰˍ ꓟ ꓟꓽ ꓪꓽ ꓡꓲꓽ ꓧꓳ ꓟꓽ ꓫꓱꓸ ꓡꓲꓽ ꓧꓪ ꓐꓷ꓿ ꓢꓳ ꓤ ꓕꓲ ꓐꓱ ꓠꓬ ꓮ ꓡꓲ ꓔꓳꓸ ꓫꓵꓽ ꓙꓳˍ ꓥ ꓐꓯˍ ꓠꓬ ꓚꓲꓸ ꓛꓬ ꓙꓳˍ ꓟ ꓒꓴ ꓤ ꓫꓵꓻ ꓤ ꓖꓴꓽ ꓙꓴꓽ ꓠꓲꓸ ꓫꓬꓸ ꓔꓯ ꓔꓯꓽ ꓢꓯꓸ ꓡꓰ ꓣꓱꓽ ꓟꓴ ꓟꓽ ꓢꓷꓸˍ ꓟ ꓙꓳˍ ꓡꓳ꓿ ꓕꓱ ꓡꓱ ꓫꓵꓽ ꓮꓽ ꓟꓬꓹ ꓟꓳꓻ ꓠꓬꓲ ꓪ꓿ ꓮ ꓡꓲ ꓥ ꓐꓯˍ ꓠꓬ ꓚꓲꓸ ꓛꓬ ꓠꓻ ꓓꓴ ꓒꓬꓱꓽ ꓓꓴ ꓔꓳꓹ ꓜꓳꓽ ꓡ ꓡꓰ ꓠꓲ ꓚꓲꓸ ꓛꓬ ꓢꓯꓸ ꓔꓬ ꓟꓶ ꓠꓹ ꓟ ꓟꓬ ꓞꓲꓼ ꓫꓬꓹ ꓠꓹ ꓟ ꓚꓲꓸ ꓛꓬ ꓒꓴ ꓔꓯ ꓣꓱꓽ ꓟꓴ ꓟꓽ ꓢꓷ ꓢꓳ ꓠꓯꓸꓼ ꓗꓪ ꓓꓰꓽ ꓢꓷ ꓟꓬ ꓞꓲꓼ ꓫꓬꓹ ꓔ ꓟ ꓙꓳˍ ꓡꓳ꓿ ꓖꓳ ꓡꓱ ꓢꓲ ꓬꓲ ꓫꓵꓻ ꓡꓰ ꓕꓯ ꓬꓲ ꓡꓰ ꓠꓸ ꓦ ꓟ ꓬꓲ ꓡꓰ ꓛꓬꓻ ꓦ ꓟ ꓒꓴ ꓠꓬ ꓠꓱꓸ ꓐꓯꓼ ꓞꓳ ꓤ ꓔꓯ ꓗꓷ ꓡꓰˍ ꓟ ꓕꓱ ꓡꓱ ꓫꓵꓽ ꓔꓯ ꓡꓳꓸ ꓟꓳꓻ ꓠꓬꓲꓳ꓿ ꓕꓲ ꓐꓱ ꓪꓴ-ꓢ ꓟꓬꓱꓽ ꓟꓯꓻ ꓢꓴ ꓐꓴ ꓠꓬ ꓚꓲꓸ ꓛꓬ ꓠꓬ ꓫꓸ ꓫꓸ ꓟꓶꓽ ꓟꓶꓽ ꓔꓬ ꓢꓲ ꓬꓲ ꓙꓳˍ ꓟ ꓒꓴ ꓤ ꓫꓵꓻ ꓤ ꓠꓬ ꓚꓲꓸ ꓛꓬ ꓕꓲ ꓦꓲ ꓢꓴ ꓚꓲꓸ ꓛꓬ ꓐꓲ ꓶˍ ꓓꓰꓽ ꓣꓱꓽ ꓢꓲ ꓠꓬꓲ ꓚꓲ ꓚꓲ ꓬꓲꓻ ꓙ ꓔ ꓙ ꓠꓬꓲ ꓟ ꓘꓴ ꓞꓳ ꓬꓲꓻ ꓙ ꓔ ꓙ ꓠꓬꓲ ꓟ ꓠꓱꓸ ꓐꓯꓼ ꓞꓳ ꓤ ꓟꓬꓽ ꓠꓬꓲ ꓐꓶꓸ ꓠꓬꓲ ꓚꓲꓸ ꓛꓬ ꓘꓴ ꓞꓳ ꓗꓪ ꓟ ꓫꓸ ꓔ ꓢꓴ ꓙꓲ-ꓢꓴ ꓢꓲ ꓤ ꓐꓴ ꓔꓯ ꓬꓲꓻ ꓙ ꓔ ꓙ ꓟ ꓟꓽ ꓙꓳ꓿ ꓕꓱ ꓡꓱ ꓫꓵꓽ ꓥ ꓟꓲ ꓟꓳꓻ ꓠꓬꓲ ꓪ꓿ ꓗꓳꓸ ꓟ ꓡꓰ ꓟꓽ ꓞꓲ ꓚꓲꓸ ꓛꓬ ꓫꓵꓽ ꓤ ꓧꓪꓽ ꓤ ꓔꓯ ꓪꓴꓽ ꓡ ꓟꓴ ꓡ ꓠ ꓮꓽ ꓘꓶꓸ ꓬꓲꓻ ꓙ꓿ ꓖꓳ ꓡꓱ ꓥ ꓟꓲ ꓬꓲ ꓠꓻ ꓓꓴ ꓒꓬꓱꓽ ꓓꓴ ꓓꓽ ꓟ ꓔꓳꓹ ꓜꓳꓽ ꓡ ꓕꓯ ꓬꓲ ꓫꓵꓽ ꓤ ꓧꓪꓽ ꓤ ꓐꓴ ꓠꓬ ꓬꓲꓻ ꓙ ꓔ ꓙ ꓡ ꓢꓴ ꓟꓽ ꓙꓳ꓾ ꓛꓳꓽ ꓢꓴ ꓟꓽ ꓙꓳ꓿ ꓕꓱ ꓡꓱ ꓫꓵꓽ ꓔꓯ ꓥ ꓟꓲ ꓟꓳꓻ ꓠꓬꓲꓳ꓿ ꓗꓳꓸ ꓟ ꓡꓰ ꓐꓰ ꓕꓱ ꓡꓰ ꓕꓲ ꓐꓱ ꓠꓬ ꓬꓲ ꓐꓲ ꓶ ꓮ ꓕꓯ ꓥ ꓟꓲ ꓟꓽ ꓢꓳ꓾ ꓢꓳ ꓔꓯ ꓬꓲꓻ ꓙ ꓔ ꓙ꓿ ꓕꓱ ꓡꓱ ꓬꓰ ꓢꓲ ꓬꓲ ꓟꓶꓽ ꓕꓲ ꓠꓬꓲ ꓗꓪ ꓬꓲ ꓫꓵꓻ ꓕꓯ ꓞꓳ ꓤ ꓮꓽ ꓟꓬꓸ ꓠꓬ ꓬꓲ ꓔꓯ ꓒꓵꓽ ꓗꓹ ꓬꓰ ꓡ ꓟ ꓟꓲ ꓓꓳꓽ ꓖꓶ ꓡ ꓟ ꓕꓱ ꓡꓱ ꓫꓵꓽ ꓔꓯ ꓥ ꓟꓲ ꓟꓳꓻ ꓠꓬꓲꓳ꓿ ꓕꓲ ꓧꓪꓹ ꓕꓯ ꓟꓶꓽ ꓛꓵꓽ ꓟ ꓕꓲ ꓣꓳ ꓔꓬ ꓡꓳ꓿ ꓬꓲ ꓠꓬ ꓦꓲ ꓥ ꓟꓲ ꓕꓲ ꓠꓶꓸ ꓫꓵꓽ ꓟꓽ ꓢ ꓟꓸ ꓗꓪ ꓔꓬ ꓢꓲ ꓠꓲ ꓫꓸ ꓫꓸ ꓟꓶꓽ ꓟꓶˍ ꓐꓰ ꓕꓱ ꓡꓱ ꓔꓬ ꓡꓳ꓿ ꓕꓲ ꓖ ꓖꓴ ꓕꓲ ꓖ ꓗꓪ ꓬꓲ ꓠꓬ ꓕꓲ ꓠꓬꓲ ꓡꓰ ꓕꓲ ꓠꓬꓲ ꓦ ꓟꓯꓸ ꓟꓯꓸ ꓢꓲ ꓧꓪ ꓤ ꓔꓬ ꓟ ꓥ ꓪ꓾ ꓓꓰꓽ ꓢꓲ ꓧꓪ ꓤ ꓔꓬ ꓟ ꓥ ꓪ꓿ ꓕꓱ ꓡꓱ ꓓꓰꓽ ꓤ ꓟ ꓠꓬ 30 ꓘꓳꓼ 40 ꓘꓳꓼ ꓛꓲ ꓬꓲ ꓓꓰꓽ ꓗꓷꓳ꓿ ꓖꓳ ꓡꓱ ꓢꓲ ꓕꓲ ꓠꓬꓲ ꓙꓳˍ ꓕꓯ ꓬꓲ ꓠꓬ ꓫꓴꓽ ꓬꓲ ꓧꓪꓽ ꓗꓳ ꓓꓱꓽ ꓔꓯ ꓫꓸ ꓠꓹ ꓟ ꓑꓵꓸ ꓠꓹ ꓟ ꓐꓱ ꓶ ꓙꓽ ꓖꓶˍ ꓕꓯ ꓬꓲ ꓬꓲꓼ ꓔ ꓖꓴ ꓔꓯ ꓒꓬꓽ ꓢꓲ ꓠꓲ ꓬꓲ ꓔꓯ ꓫꓸ ꓠꓹ ꓟ ꓬꓰˍ ꓠꓬ ꓖꓳ ꓕꓲ ꓘꓴꓸ ꓗꓪ ꓒꓴ ꓤ ꓫꓵꓻ ꓤ ꓮꓽ ꓟꓬꓹ ꓟꓳꓻ ꓡꓰꓳ꓿ ꓬꓲ ꓕꓲ ꓞꓲꓼ ꓗꓪ ꓓꓰꓽ ꓔ ꓟ ꓒꓴ ꓮꓽ ꓙꓵ ꓔꓯ ꓖꓳ ꓕꓲ ꓘꓴꓸ ꓗꓪ ꓗꓷ ꓔ ꓐꓷ꓿ ꓬꓲ ꓠꓬ ꓒꓴ ꓮꓽ ꓟꓬꓹ ꓠꓯꓸ ꓙꓳˍ ꓥ ꓟꓲ ꓫꓸ ꓫꓸ ꓟꓶ ꓟꓶˍ ꓕꓱ ꓡꓱ ꓔꓬ ꓐꓷ꓿ 5 ꓦ 6 ꓦ ꓢꓯꓹ ꓛꓲ ꓙꓳˍ ꓥ ꓟꓲ ꓬꓲ ꓠꓬ ꓟꓽ ꓙꓳˍ ꓪ ꓡꓰ ꓐꓰ ꓕꓱ ꓡꓱ ꓔꓬ ꓟ ꓥ ꓪ꓿ ꓖꓳ ꓕꓯ ꓞꓳ ꓤ ꓕꓲ ꓣꓳ ꓡꓰ ꓮ ꓡꓲ ꓐꓯˍ ꓥ ꓐꓯ ꓠꓬ ꓬꓲ ꓠꓬ ꓒꓴ ꓟꓽ ꓙꓳˍ ꓟ ꓟꓽ ꓥ ꓐꓷ꓿ ꓖꓳ ꓡꓱ ꓥ ꓟꓲ ꓬꓲ ꓫꓵꓻ ꓕꓯ ꓒꓴ ꓤ ꓫꓵꓻ ꓤ ꓠꓬ ꓬꓲ ꓐꓰ ꓕꓲ ꓪꓺꓼ ꓟꓽ ꓐ ꓡꓰ꓾ ꓬꓲ ꓐꓰ ꓕꓲ ꓪꓺꓼ ꓔꓯꓹ ꓟꓽ ꓐ ꓡꓰ ꓐꓰ ꓕꓱ ꓡꓱ ꓐꓯˍ ꓡꓳ꓿ ꓠꓲꓸ ꓠꓴ ꓟ ꓬꓲꓼ ꓤ ꓠꓬꓲ ꓤ ꓐꓴ ꓡꓴꓽ ꓘꓹ ꓕꓳ ꓶ 12 ꓕꓱ 13 ꓝꓲꓸ ꓗꓪ ꓐꓰ 21 ꓝꓲꓸ ꓗꓪ ꓣꓳꓽ ꓛꓳꓽ ꓠꓬꓲ ꓠꓬ ꓞꓳ ꓤ ꓕꓲ ꓣꓳ ꓢꓲ ꓒꓽ ꓬꓰ-ꓢꓴ ꓔꓯ ꓡ ꓢꓲ ꓟꓸ ꓒꓽꓳ ꓥꓪ ꓔꓯ ꓡꓰ ꓪ ꓐꓯ ꓖꓶ ꓡ ꓠꓹ ꓟ ꓥꓪ ꓮꓸ ꓬꓲꓼ ꓔꓯ ꓐꓯ ꓖꓶ ꓙ ꓐꓰ ꓕꓱ ꓡꓱ ꓓꓰꓽˍ ꓡꓳ꓿ ꓬꓰ-ꓢꓴ ꓠꓬ ꓬꓲ ꓔꓯ ꓞꓳ ꓤ ꓠꓴ ꓮꓽ ꓟ ꓡꓰ ꓥꓪ ꓔꓯ ꓠꓴ ꓪꓽ ꓐꓯ ꓟꓴ ꓞꓷꓹ ꓢꓴ ꓢꓲꓽ ꓒ ꓐꓰ ꓡꓯꓼ ꓪ ꓐꓱ ꓖꓶ ꓢꓴ ꓡꓱꓼ ꓝꓴˍ ꓡꓳ ꓐꓰ ꓐꓯˍ ꓡꓳ꓿ ꓖꓳ ꓡꓱ ꓢꓲ ꓠꓲ ꓢꓲ ꓒꓽ ꓬꓰ-ꓢꓴ ꓡꓰ ꓬꓲ ꓔꓯ ꓔꓯ ꓥꓳꓽ ꓕꓲ ꓟ ꓐꓯˍ ꓡꓳ꓿ ꓕꓲ ꓧꓪꓹ ꓙꓳˍ ꓕꓯ ꓞꓳ ꓐꓳ ꓕꓲ ꓣꓳ ꓠꓬ ꓬꓲ ꓬꓰ ꓟꓲ ꓗꓪ ꓤ ꓪꓳ ꓡꓳꓸ ꓪ ꓮꓽ ꓟꓬꓹ ꓬꓰ ꓟꓶˍ ꓡꓳ꓿ ꓖꓳ ꓡꓱ ꓠꓬ ꓚꓲ ꓛꓬ ꓠꓲꓹ ꓟ ꓗꓪ ꓕꓱ ꓡꓱ ꓓꓵꓽ ꓙˍ ꓡꓳ꓿ ꓥꓪ ꓤ ꓫꓵꓽ ꓤ ꓙꓰ ꓗꓷ ꓖꓴ ꓟꓽ ꓡꓳꓼ ꓠꓬꓲ ꓮ ꓡꓲ ꓬꓰ ꓓꓳ ꓐꓰ ꓕꓱ ꓡꓱ ꓓꓵꓽ ꓙˍ ꓡꓳ꓿ ꓝꓮꓲ ꓬꓲ ꓡꓰ ꓥꓪ ꓠꓽ ꓕꓱ ꓡꓱ ꓬꓰˍ ꓥꓳ꓿ ꓥꓪ ꓤ ꓗꓹ ꓕꓱ ꓟꓬ ꓟ ꓒꓬꓹ ꓗꓷ ꓢꓲ ꓪ ꓜꓲ ꓪꓴꓽˍ ꓟ ꓫꓬꓹ ꓢꓲ ꓠꓬꓲ ꓖꓳ ꓗꓪ ꓥꓪ ꓤ ꓫꓵꓽ ꓤ ꓙꓰ ꓔꓯˍ ꓐꓰ ꓖꓴꓽ ꓙꓴꓽ ꓫꓬꓹ ꓗꓷ ꓔ ꓥꓳ꓿ ꓗꓸ ꓠꓯꓸ ꓥꓪ ꓠꓬ ꓥꓪ ꓶꓽ ꓟꓬ ꓔꓯ ꓶꓽ ꓟꓬꓳ ꓠꓴ ꓠꓬ ꓮꓽ ꓟꓬꓹ ꓘꓳꓼ ꓣꓱꓽ ꓓꓴ ꓮꓽ ꓟꓬꓹ ꓫꓬꓻ ꓗꓷ ꓔꓺꓳ꓿ ꓠꓴ ꓙꓳ ꓢ ꓔꓬ ꓢ ꓢꓲ ꓤ ꓠꓬꓲ ꓓꓳ ꓠꓬꓲ ꓠꓲꓹ ꓒꓴ ꓒꓴ ꓐꓰ ꓔꓬ ꓐꓰ ꓐꓯ ꓖꓶˍ ꓥꓳ꓿ ꓪꓴ-ꓢ ꓠꓽ ꓬꓲ ꓔꓯ ꓞꓳ ꓙꓲꓳ ꓠꓬꓲꓸ ꓠꓬꓲ ꓟꓶꓼ ꓘꓶꓽ ꓠꓴ ꓶꓽ ꓟꓬ ꓔꓯ ꓧꓪ ꓡ ꓥꓳ꓿ ꓖꓳ ꓡꓱ ꓠꓬ ꓠꓴ ꓡꓲꓽ ꓙꓽ ꓗꓷ ꓔ ꓟ ꓮꓽ ꓟ ꓔꓯ ꓟ ꓗꓷ ꓡꓰ ꓥꓳ ꓪ ꓐꓰ ꓕꓱ ꓡꓱ ꓐꓯˍ ꓡꓳ꓿ ꓥ ꓪ ꓣꓳꓽ ꓟꓲ ꓠꓯ ꓞꓳ ꓤ ꓠꓬ ꓚꓲ ꓛꓬ ꓶꓽ ꓟꓬ ꓐꓰ ꓶ ꓮꓽ ꓘꓶꓸ ꓓꓵꓽ ꓙꓽ ꓟ ꓥ ꓪ꓿ ꓕꓱ ꓡꓱ ꓧꓪ ꓤ ꓓꓴ ꓥꓳ꓾ ꓕꓱ ꓡꓱ ꓧꓪ ꓓꓳ ꓓꓴ ꓥꓳ꓾ ꓕꓱ ꓡꓱ ꓠꓬꓹ ꓙꓲ ꓠ ꓙꓳ ꓢ ꓔꓬ ꓢ ꓠ ꓬꓲꓻ ꓓꓴ ꓥꓳ ꓐꓰ ꓕꓱ ꓡꓱ ꓓꓵꓽ ꓙˍ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓕꓱ ꓕꓲ ꓘꓳꓸ ꓗꓪ ꓟꓸ ꓖꓶ ꓡ ꓟ ꓠꓬ ꓣꓳꓽ ꓠꓯꓸꓼ ꓗꓪ ꓢꓯꓼ ꓟꓬ ꓐꓯˍ ꓟ ꓮꓽ ꓘꓶꓸ ꓬꓳꓸ ꓚꓬꓹ ꓟ ꓥ ꓪ꓿ ꓠꓴ ꓮ ꓟꓬ ꓙꓽ ꓖꓶ ꓦ ꓥ ꓟꓲ ꓤ ꓐꓳ ꓓꓳ ꓐꓳ ꓢꓷꓸ ꓔꓬ ꓠꓹ ꓟ ꓗꓹ ꓛꓲꓽ ꓓꓴ ꓓꓵꓽ ꓙꓽ ꓥ ꓟꓲ ꓠꓴ ꓖꓳ ꓡꓱ ꓟꓽ ꓬꓰ ꓢꓲꓽ ꓕꓯ ꓠꓴ ꓢꓯꓼ ꓟꓬ ꓟꓶꓽ ꓡꓰ ꓫꓵꓻ ꓡ ꓥꓳ ꓐꓯˍ ꓠꓬ ꓮꓸ ꓫꓵ ꓙꓲ ꓖꓴ ꓟꓽ ꓙꓳ꓿ ꓐꓯ ꓟꓴ ꓢꓷꓸˍ ꓟ ꓠꓬ ꓣꓳꓽ ꓠꓬ ꓢꓯꓼ ꓟꓬ ꓟꓶ ꓠꓹ ꓟ ꓖꓳ ꓟ ꓡꓰ ꓟꓽ ꓞꓲ ꓪꓴ-ꓢ ꓡꓰ ꓢꓯꓸ ꓔꓬ ꓟꓶ ꓠꓹ ꓟ ꓡꓳꓸ ꓙ ꓑꓳꓽ ꓙ ꓔ ꓙ ꓖꓶ ꓡ ꓠꓹ ꓟ ꓕꓱ ꓟ ꓬꓰ ꓠꓬꓲ ꓟ ꓥ ꓪ꓿ ꓖꓳ ꓡꓱ ꓠꓬꓲ ꓣꓳꓽ ꓧꓪ ꓔ ꓟ ꓠꓬ ꓤ ꓪꓳꓻ ꓡꓳꓸ ꓪꓳꓻ ꓓꓯꓽ ꓢꓲ ꓪꓴ-ꓢ ꓡꓰ ꓢꓯꓸ ꓔꓬ ꓟꓶ ꓠꓹ ꓟ ꓤꓶꓻ ꓫꓵꓻ ꓟꓬ ꓫꓵꓻ ꓖꓶ ꓡ ꓠꓹ ꓟ ꓖꓳ ꓟ ꓡꓰ ꓟꓽ ꓞꓲ ꓬꓲ ꓟꓶꓽ ꓕꓲ ꓠꓬꓲ ꓗꓪ ꓕꓲ ꓞꓲꓼ ꓕꓲ ꓑ ꓢꓯꓼ ꓟꓬ ꓑꓯꓼ ꓟꓶ ꓠꓹ ꓟ ꓣꓳ ꓚꓬ ꓡꓳ꓿ ꓟꓸ ꓟꓲ ꓚ ꓒ ꓕꓳ ꓶ 1 ꓕꓱ 20 ꓗꓪ ꓡꓰ ꓐꓯ ꓥ ꓐꓯ ꓠꓬ ꓮꓽ ꓔꓳ ꓔꓳ ꓬꓲ ꓖꓳꓽ ꓥ ꓡꓳ꓿ ꓙꓳˍ ꓟ ꓥ ꓔ ꓑꓳꓸ ꓠꓬ ꓬꓲ ꓖꓳꓽ ꓥ ꓡꓳ ꓐꓰ ꓕꓱ ꓡꓱ ꓐꓯ ꓔ ꓡꓳ꓿ ꓕꓱ ꓕꓲ ꓗꓳꓸ ꓗꓪ ꓟꓸ ꓟꓲ ꓚ ꓒ ꓡꓰ ꓮ ꓡꓲ ꓐꓯ ꓥ ꓐꓯ ꓠꓬ ꓟꓲ ꓠꓯ ꓗꓪ ꓮꓸ ꓟꓬꓸ ꓢꓯꓼ ꓕꓵꓼ ꓥ ꓟꓲ ꓬꓲ ꓖꓳꓽ ꓥ ꓡꓳ꓿ ꓬꓲ ꓡꓰ ꓐꓯ ꓟꓴ ꓢꓯꓸ ꓟ ꓠꓬ ꓪꓴ-ꓢ ꓐꓯ ꓘꓶꓽ ꓪꓴ-ꓢ ꓟꓸ ꓟꓲ ꓔꓯ ꓟꓽ ꓛꓳ ꓥꓳ ꓐꓯ ꓠꓬ ꓚꓱꓹ ꓙ ꓟ ꓣꓱꓽ ꓛꓰ ꓟꓽ ꓑꓯꓹ ꓟꓶ ꓥꓳ ꓐꓯ ꓠꓬ ꓠꓴ ꓮꓸ ꓟꓬꓸ ꓢꓯꓼ ꓕꓵꓼ ꓥ ꓟꓲ ꓬꓲ ꓖꓳꓽ ꓥ ꓡꓳ ꓐꓰ ꓐꓯ ꓠꓲꓹ ꓫꓵˍ ꓟ ꓥ ꓪ꓿ ꓠꓬꓲꓸ ꓠꓬꓲ ꓟꓲ ꓠꓯ ꓗꓪ ꓦ ꓕꓲ ꓒꓳꓹ ꓔꓯ ꓢꓲ ꓢꓯꓼ ꓕꓵꓼ ꓢꓴ ꓐꓴ ꓮꓽ ꓟꓬꓸ ꓠꓬ ꓟꓲ ꓠꓯ ꓗꓪ ꓟ ꓮꓽ ꓙꓵ ꓠꓬ ꓬꓲ ꓖꓳꓽ ꓥ ꓡꓳ ꓐꓯˍ ꓟ ꓔꓯ ꓔꓳꓹ ꓜꓳꓽ ꓠꓬꓲˍ ꓟ ꓙꓳˍ ꓐꓷ꓿ ꓐꓴꓸ ꓓ ꓙꓲ ꓠꓲꓹ ꓠꓯꓸꓼ ꓗꓪ ꓛꓳꓽ ꓠꓬꓲ ꓠꓬ ꓐꓴꓸ ꓓ ꓠꓬ ꓟꓲ ꓠꓯ ꓗꓪ ꓟ ꓮꓽ ꓙꓵ ꓠꓬ ꓬꓲ ꓖꓳꓽ ꓥ ꓡꓳ꓿ ꓟꓲ ꓠꓯ ꓗꓪ ꓟ ꓮꓽ ꓙꓵ ꓠꓬ ꓓꓳꓹ ꓘꓹ ꓐꓯˍ ꓟ ꓫꓸ ꓙꓵ ꓟꓶꓽ ꓙꓰ ꓓꓴ ꓡꓰ ꓥꓳ꓿ ꓕꓱ ꓟ ꓫꓸ ꓙꓵ ꓟꓶꓽ ꓙꓰ ꓓꓴ ꓒꓬꓱꓼ ꓡ ꓟ ꓠꓬ ꓠꓲꓹ ꓟ ꓥꓳ ꓞꓹ ꓟ ꓪꓴꓸ ꓠꓬꓲ ꓠꓲ ꓥ ꓪ꓿ ꓠꓴ ꓠꓲꓹ ꓟ ꓟꓽ ꓞꓹ ꓟ ꓠꓬ ꓠꓲꓹ ꓟ ꓥꓳ ꓞꓹ ꓟ ꓪꓴꓸ ꓠꓬꓲ ꓠꓲ ꓥ ꓡꓳ꓿ ꓖꓳ ꓟ ꓪꓴꓸ ꓠꓬꓲ ꓠꓲ ꓐꓴꓸ ꓓ ꓙꓲ ꓠꓲꓹ ꓠꓯꓸꓼ ꓗꓪ ꓠꓬ ꓠꓲꓹ ꓟ ꓥꓳ ꓞꓹ ꓟ ꓟꓽ ꓙꓳ ꓠꓹ ꓟ ꓕꓱ ꓟ ꓔꓯ ꓢꓯꓼ ꓕꓵꓼ ꓟ ꓥ ꓪ꓿ ꓒꓴ ꓤ ꓫꓵꓻ ꓤ ꓔꓯ ꓠꓲꓹ ꓟ ꓥꓳˍ ꓟ ꓫꓵꓽ ꓤ ꓧꓪꓽ ꓤ ꓕꓲ ꓦꓲ ꓡ ꓞꓳ ꓕꓲ ꓦꓲ ꓢꓴ ꓐꓴ ꓔꓯ ꓠꓲꓹ ꓟ ꓥꓳˍ ꓟ ꓕꓱ ꓡꓱ ꓫꓵꓽ ꓮꓽ ꓙꓵ ꓔꓯ ꓡꓳ ꓗꓷ ꓐ ꓡ ꓕꓯꓽ ꓢꓲ ꓠꓲ ꓠꓴ ꓠꓲꓹ ꓟ ꓠꓯꓸꓼ ꓗꓪ ꓠꓲꓹ ꓟ ꓥꓳˍ ꓟ ꓟꓽ ꓙꓳ ꓡꓰ ꓕꓲ ꓠꓬꓲ ꓕꓯꓽ ꓢꓲ ꓠꓴ ꓠꓬ ꓡꓲꓹ ꓙꓰˍ ꓟ ꓔꓯ ꓑꓯꓹ ꓟꓶˍ ꓟ ꓥ ꓡꓳ ꓐꓰ ꓕꓱ ꓡꓱ ꓐꓯˍ ꓡꓳ꓿ ꓖꓳ ꓡꓱ ꓠꓬꓲ ꓖꓳ ꓡꓱ ꓡꓲꓹ ꓙꓰˍ ꓟ ꓔꓯ ꓑꓯꓹ ꓟꓶ ꓠꓹ ꓟ ꓠꓬ ꓕꓲ ꓟ ꓓꓰꓽ ꓙꓳˍ ꓥ꓿ ꓦ ꓕꓲ ꓒꓳꓹ ꓔꓯ ꓢꓲ ꓢꓯꓼ ꓕꓵꓼ ꓕꓯꓽ ꓢꓲ ꓠꓲ ꓖꓳ ꓡꓱ ꓠꓲꓹ ꓟ ꓥꓳˍ ꓟ ꓗꓪ ꓐꓰ ꓡꓲꓹ ꓙꓰ ꓐ ꓡ ꓥ ꓐꓰ ꓕꓱ ꓡꓱ ꓐꓯˍ ꓡꓳ꓿ ꓖꓳ ꓡꓱ ꓠꓬꓲ ꓠꓬꓲꓸ ꓠꓬꓲ ꓟꓲ ꓠꓯ ꓗꓪ ꓟ ꓮꓽ ꓙꓵ ꓠꓬ ꓬꓲ ꓖꓳꓽ ꓥ ꓡꓳ꓿ ꓪꓴ-ꓢ ꓐꓯ ꓘꓶꓽ ꓓꓰꓽ ꓢꓲ ꓠꓲ ꓚꓵ ꓚꓵ ꓜꓰꓻ ꓞꓹ ꓟ ꓥ ꓡꓳ꓿ ꓟꓲ ꓠꓯ ꓗꓪ ꓟ ꓖꓴꓽ ꓙꓴꓽ ꓠꓲꓹ ꓫꓵˍ ꓮꓽ ꓙꓵ ꓠꓬ ꓠꓴ ꓧꓪꓽ ꓗꓳ ꓓꓱ ꓛꓶꓸ ꓡꓰ ꓟ ꓦꓬꓼ ꓠꓬꓲ ꓕꓯ ꓬꓲ ꓖꓳꓽ ꓗꓷ ꓡꓰˍ ꓥꓳ꓿ ꓕꓱ ꓟ ꓔꓯ ꓠꓴ ꓔꓯꓹ ꓙꓵ ꓟꓽ ꓐ ꓡ꓿ ꓖꓳ ꓡꓱ ꓠꓬꓲ ꓒꓴ ꓤ ꓫꓵꓻ ꓤ ꓥ ꓟꓲ ꓪꓴ-ꓢ ꓠꓯꓸꓼ ꓗꓪ ꓠꓸ ꓓꓴ ꓬꓰ ꓡꓯ꓾ ꓪꓴ-ꓢ ꓠꓯꓸꓼ ꓗꓪ ꓗꓶ ꓔ ꓓꓴ ꓬꓰ ꓡꓯ꓾ ꓙꓲ ꓠꓲ ꓠꓯꓸꓼ ꓗꓪ ꓢꓯꓼ ꓕꓵꓼ ꓔꓬ ꓓꓴ ꓬꓰ ꓡꓯ꓿ ꓖꓳ ꓕꓯ ꓢꓲ ꓠꓴ ꓠꓬ ꓡꓲꓹ ꓙꓰˍ ꓟ ꓐꓯˍ ꓟ ꓔꓲ ꓞꓲꓼ ꓔꓲ ꓑ ꓢꓯꓼ ꓟꓬ ꓔꓯ ꓑꓯꓹ ꓟꓶˍ ꓟ꓾ ꓟꓲ ꓠꓯ ꓗꓪ ꓔꓬ ꓕꓯ ꓥ ꓟꓲ ꓢꓯꓸ ꓔꓬ ꓟ ꓔꓯ ꓑꓯꓹ ꓟꓶˍ ꓟ꓾ ꓬꓲ ꓟꓶꓽ ꓕꓲ ꓠꓬꓲ ꓗꓪ ꓥ ꓟꓲ ꓔꓲ ꓞꓲꓼ ꓔꓲ ꓑ ꓢꓯꓼ ꓟꓬ ꓔꓯ ꓑꓯꓹ ꓟꓶˍ ꓟ ꓕꓱ ꓟ ꓔꓯ ꓠꓴ ꓑꓯꓹ ꓟꓶ ꓡ ꓓꓴ ꓥꓳ꓿